ꓧꓪ ꓧꓪ ꓕꓱ ꓕꓲ ꓫꓵꓽ ꓠꓽ ꓟꓴꓽ ꓘꓳꓼ ꓐꓰ ꓫ ꓕꓱ ꓟ ꓙꓵꓽ ꓗꓪ ꓠꓬ ꓪꓴꓽ ꓞꓳ ꓕꓲ ꓟ ꓡꓰ ꓕꓲ ꓟ ꓐꓽ ꓟ ꓙꓲ-ꓢꓴ ꓢꓲ ꓤ ꓐꓴ ꓗꓳ ꓢꓲ ꓐꓯˍ ꓟ ꓬꓲ ꓪꓽ ꓬꓰ ꓔꓬ ꓟ ꓚꓱꓹ ꓔꓯ ꓟꓳꓸ ꓠꓽ ꓠꓽ ꓓꓴ ꓬꓲ ꓡꓯ꓿ WCC ꓐꓯˍ ꓟ World Council of Churches ꓐꓯˍ ꓟ ꓘꓴ ꓞꓳ ꓕꓲ ꓟ ꓡꓰ ꓕꓲ ꓟ ꓐꓽ ꓟ ꓕꓲ ꓟꓲ ꓠꓯ ꓡꓱꓸꓼ ꓗꓪ ꓟ ꓙꓲ-ꓢꓴ ꓢꓲ ꓤ ꓐꓴ ꓗꓳ ꓢꓲ ꓐꓯˍ ꓟ ꓠꓯꓸꓼ ꓗꓪ ꓚꓳ ꓠꓲ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓚꓱꓹ ꓔꓯ ꓟꓳꓸ ꓜꓲ ꓜꓲ ꓟꓴ ꓟꓴ ꓐꓰ ꓧꓪ ꓟꓬꓽ ꓠꓬꓲˍ ꓟ ꓔꓯ ꓣꓳ ꓡꓳꓸ ꓟꓳꓻ ꓪ ꓓꓻ ꓡꓳ꓿ 1994 ꓘꓳꓼ 5 ꓦ ꓕꓯ ꓐꓳ ꓔ ꓟ ꓕꓳ ꓶ Accelerated Climate Change, Sign of Peril, Test of Faith ꓐꓯˍ ꓟ ꓕꓳ ꓶ ꓑꓶ ꓗꓪ ꓠꓬ ꓕꓱ ꓟ ꓚꓱꓹ ꓔꓯ ꓟꓳꓸ ꓟꓬꓽ ꓠꓬꓲ ꓟꓳꓻ ꓪ ꓓꓻ ꓡꓳ꓿ ꓕꓱ ꓡꓰ ꓘꓴ ꓞꓳ ꓮꓽ ꓟꓬꓹ ꓐꓽ ꓟ ꓙꓲ-ꓢꓴ ꓢꓲ ꓤ ꓐꓴ ꓗꓳ ꓢꓲ ꓗꓪ ꓚꓳ ꓠꓲ 1975 ꓘꓳꓼ ꓕꓯ ꓠꓯ-ꓣꓳ-ꓐꓲ ꓡꓳ ꓒꓱ ꓗꓪ ꓬꓰˍ ꓟ ꓖꓪ ꓙꓰ ꓜꓲꓽ ꓓꓴ ꓗꓪ ꓠꓬ ꓟꓵꓽ ꓘꓳꓼ ꓚꓱꓹ ꓔꓯ ꓟꓳꓸ ꓓꓽ ꓪꓴꓸ ꓫꓸ ꓕꓱ ꓡ ꓟ ꓔꓯ ꓡꓳꓸ ꓟꓳꓻ ꓪ ꓓꓻ ꓡꓳ꓿ 1988 ꓘꓳꓼ ꓕꓯ ꓠꓬ ꓕꓱ ꓟ ꓗꓳ ꓢꓲ ꓗꓪ ꓚꓳ ꓠꓲ ꓬꓲ ꓓꓵ ꓣꓱꓽ ꓢꓲ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓚꓱꓹ ꓔꓯ ꓟꓳꓸ ꓖꓪ ꓙꓱ ꓠꓹ ꓟ ꓐꓰ ꓶ ꓘꓴ ꓞꓳ ꓕꓲ ꓟ ꓡꓰ ꓕꓲ ꓟ ꓔꓯ ꓥ ꓟꓲ ꓖꓳ ꓟ ꓡꓰ ꓟꓽ ꓞꓲ ꓟꓵꓽ ꓘꓳꓼ ꓚꓱꓹ ꓔꓯ ꓟꓳꓸ ꓒꓴ ꓔ ꓟ ꓬꓲ ꓜꓴ ꓬꓲ ꓟꓯꓼ ꓮꓽ ꓙꓵ ꓔꓯ ꓥ ꓟꓲ ꓢꓷꓸ ꓠꓲꓹ ꓙꓳ ꓒ ꓐꓴ ꓗꓴꓷꓼ ꓔꓯ ꓙꓵꓽ ꓢꓴ ꓢꓲꓽ ꓒ ꓐꓴ ꓕꓱ ꓡꓱ ꓫꓵꓽ ꓮꓽ ꓟꓬꓹ ꓘꓴ ꓜꓲꓼ ꓢꓲ ꓖꓪ ꓙꓱˍ ꓟ ꓔꓯ ꓬꓰ ꓡꓳ ꓗꓷꓳ꓿ ꓖꓳ ꓟ ꓡꓰ ꓟꓽ ꓞꓲ ꓕꓱ ꓡꓱ ꓫꓵꓽ ꓖꓪ ꓙꓱ ꓜꓲꓼ ꓓꓴ ꓔꓯ ꓗꓯꓸ ꓠꓬꓲꓸ ꓠꓬ ꓕꓱ ꓡꓱ ꓮꓽ ꓟꓬꓹ ꓧꓪꓽ ꓬꓰ ꓡ ꓟ ꓔꓯ ꓡꓳꓸ ꓟꓳꓻ ꓪ ꓓꓻ ꓡꓳ꓿ ꓕꓱ ꓟ ꓗꓳ ꓢꓲ ꓗꓪ ꓚꓳ ꓠꓲ ꓟꓲ ꓠꓯ ꓞꓻ ꓡ ꓟ ꓚꓱꓹ ꓔꓯ ꓟꓳꓸ ꓖꓪ ꓙꓱˍ ꓕꓯ ꓪꓴ-ꓢ ꓡꓰ ꓚꓰꓼ ꓔ ꓟ ꓙꓲˍ ꓟ ꓚꓱꓹ ꓔꓯ ꓠꓬꓲꓸ ꓠꓬꓲ ꓠꓬ ꓑꓬꓱꓼ ꓡꓰ ꓝꓲˍ ꓟ ꓓꓵꓽ ꓙꓽ ꓫꓸ ꓓꓴ ꓒꓬꓱꓼ ꓡ ꓝꓲˍ ꓟ ꓕꓱ ꓡꓱ ꓫꓵꓽ ꓚꓱꓹ꓿ ꓖꓳ ꓟ ꓡꓰ ꓟꓽ ꓞꓲ ꓟꓲ ꓠꓯ ꓖꓳ ꓪꓴꓸˍ ꓐꓰ ꓖꓳ ꓟꓶꓸ ꓕꓲ ꓛꓲ ꓔꓯ ꓢꓲ ꓗꓪ ꓟ ꓗꓴꓷꓼ ꓐꓴ ꓠꓬꓲꓽ ꓘꓴꓸ ꓚ ꓗꓪ ꓫꓵꓽ ꓪꓴꓻ ꓟꓽ ꓓꓳ ꓡ ꓠꓹ ꓟ ꓚꓱꓹ ꓕꓱ ꓡꓱ ꓫꓵꓽ ꓔꓯ ꓖꓪ ꓙꓱ ꓡꓳꓹ ꓪ꓿ 1992 ꓘꓳꓼ ꓣꓲ-ꓣꓳ-ꓓꓲ-ꓙꓰ-ꓠꓰ-ꓣꓳ ꓡꓳ ꓒꓱ ꓗꓪ ꓖꓪ ꓙꓱˍ ꓟ ꓟꓲ ꓠꓯ ꓕꓲ ꓚꓳ ꓡꓳ ꓗꓪ ꓟ ꓗꓴꓷꓼ ꓦ ꓥ ꓗꓪ ꓚꓳ ꓖꓪ ꓙꓱˍ ꓟ ꓠꓯꓸꓼ ꓗꓪ ꓥ ꓟꓲ ꓕꓱ ꓟ ꓙꓲ-ꓢꓴ ꓢꓲ ꓤ ꓐꓴ ꓗꓳ ꓢꓲ ꓥ ꓟꓲ ꓖꓳ ꓟ ꓖꓪ ꓙꓱ ꓜꓲꓼ ꓓꓴ ꓠꓯꓸꓼ ꓗꓪ ꓙꓲ ꓢꓲ ꓖꓪ ꓙꓱ ꓡꓳꓹ ꓟ ꓔꓯ ꓡꓳꓸ ꓟꓳꓻ ꓪ ꓓꓻ ꓡꓳ꓿ ꓕꓱ ꓟ ꓟꓵꓽ ꓘꓴꓽ ꓒꓳꓹ ꓡ ꓟ ꓚꓱꓹ ꓔꓯ ꓟꓳꓸ ꓟꓲ ꓠꓯ ꓕꓲ ꓚꓳ ꓡꓳ ꓗꓪ ꓟ ꓗꓴꓷꓼ ꓜꓴ ꓐꓴ ꓠꓬ ꓖꓪ ꓙꓱ ꓔ ꓟ ꓪꓽ ꓡꓯꓽ ꓘꓳˍ ꓟ ꓔꓯ ꓬꓲ ꓟꓶꓽ ꓗꓪ ꓕꓶꓽ ꓐꓳ ꓔꓲ ꓔ ꓟ ꓬꓰ ꓡꓳꓹ ꓬꓳ꓿ ꓖꓳ ꓟ ꓡꓰ ꓐꓰ ꓕꓲ ꓡꓰ ꓟꓲ ꓠꓯ ꓕꓲ ꓚꓳ ꓡꓳ ꓗꓪ ꓟ ꓙꓲ-ꓢꓴ ꓢꓲ ꓤ ꓐꓴ ꓗꓳ ꓢꓲ ꓠꓬ ꓣꓲ-ꓣꓳ-ꓓꓲ-ꓙꓰ-ꓠꓰ-ꓣꓳ ꓗꓪ ꓬꓰ ꓡꓳꓹ ꓬꓰ ꓟ ꓖꓪ ꓙꓱ ꓜꓲꓼ ꓓꓴ ꓔꓯ ꓚꓵ ꓚꓵ ꓘꓳꓹ ꓣꓴˍ ꓥ ꓪꓽ ꓥ ꓐꓯˍ ꓟ ꓕꓱ ꓡꓰ ꓐꓯ ꓡꓳꓹ ꓬꓰ ꓟ ꓔꓯ ꓡꓳꓸ ꓟꓳꓻ ꓪ ꓓꓻ ꓡꓳ꓿ ꓕꓱ ꓡꓰ ꓮꓸ ꓫꓵ ꓪꓴꓸ ꓠꓬꓲ ꓠꓲ ꓪꓽ ꓥ ꓐꓯˍ ꓟ ꓔꓯ ꓓꓽ ꓪꓴꓸ ꓠꓬ ꓟꓵꓽ ꓘꓴꓽ ꓒꓳꓹ ꓡ ꓟ ꓚꓱꓹ ꓔꓯ ꓐꓯˍ ꓟ ꓐꓰ ꓞꓳ ꓙꓳ ꓢꓯꓸ ꓔꓬ ꓚꓱꓹ ꓚꓱꓹ ꓠꓯꓸꓼ ꓗꓪ ꓮꓽ ꓘꓶꓸ ꓬꓲ ꓟꓸ ꓟꓲ ꓠꓯꓸ ꓟ ꓐꓽ ꓟ ꓡꓰ ꓐꓰ ꓕꓲ ꓡꓰ ꓕꓱ ꓟ ꓠꓬ ꓙꓲ-ꓢꓴ ꓢꓲ ꓤ ꓐꓴ ꓐꓱ ꓶ ꓮꓽ ꓘꓶꓸ ꓬꓸ ꓠꓬꓲ ꓟ ꓥ ꓡꓳ ꓐꓰ ꓓꓵꓽ ꓙꓽ ꓟ ꓪꓴꓸ ꓠꓬꓲ ꓠꓲ ꓥ ꓡꓳ꓿ ꓠꓬꓲ ꓫꓵꓽ ꓕꓲ ꓫꓵꓽ ꓠꓬ ꓕꓱ ꓡꓰ ꓟꓲ ꓠꓯ ꓗꓪ ꓟꓵꓽ ꓘꓳꓼ ꓒꓳꓹ ꓡ ꓟ ꓪꓴꓸ ꓠꓬꓲ ꓠꓲ ꓟꓲ ꓠꓯ ꓗꓪ ꓢꓯꓸ ꓔꓬ ꓟ ꓮꓽ ꓙꓵ ꓐꓱ ꓶ ꓕꓱ ꓟ ꓠꓬ ꓒꓳꓹ ꓡꓶꓸ ꓔ ꓟ ꓒꓬꓱꓼ ꓡ ꓢꓲ ꓠꓬꓲ ꓐꓲ ꓡꓰ ꓝꓲˍ ꓟ ꓒꓬꓱꓼ ꓡ ꓓꓻˍ ꓟ ꓪꓴꓸ ꓠꓬꓲ ꓠꓲ ꓕꓱ ꓟ ꓠꓬ ꓟꓽ ꓬꓰ ꓟꓽ ꓓꓻˍ ꓟ ꓥ ꓡꓳ ꓐꓰ ꓕꓱ ꓡꓰ ꓓꓵꓽ ꓙꓽ ꓟ ꓪꓴꓸ ꓠꓬꓲ ꓠꓲ ꓥ ꓡꓳ꓿ ꓢ ꓫꓵꓽ ꓕꓲ ꓫꓵꓽ ꓠꓬ ꓕꓱ ꓡꓰ ꓟꓵꓽ ꓘꓳꓼ ꓒꓳꓹ ꓡ ꓟ ꓚꓱꓹ ꓔꓯ ꓟꓳꓸ ꓟꓵꓽ ꓘꓳꓼ ꓚꓱꓹ ꓶꓻ ꓡꓯꓼ ꓟꓴ ꓚꓱꓹ ꓗꓴꓷꓼ ꓙꓲꓽ ꓚꓱꓹ ꓕꓱ ꓟ ꓮꓽ ꓙꓵ ꓔꓯ ꓔꓱꓹ ꓚꓵˍ ꓟ ꓠꓯꓸꓼ ꓗꓪ ꓐꓰ ꓧꓪ ꓟꓲ ꓠꓲꓹ ꓫꓵˍ ꓟ ꓑꓶꓸ ꓓꓴ ꓠꓲ ꓥ ꓡꓳ꓿ ꓟꓬꓽ ꓠꓬꓲ ꓐꓶꓹ ꓠꓬꓲ ꓖꓳ ꓪꓴꓸˍ ꓐꓰ ꓖꓳ ꓟꓶꓸ ꓠꓬꓲꓽ ꓗꓴꓸ ꓚ ꓗꓪ ꓪꓴꓽ ꓡ ꓟꓴ ꓡ ꓟ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓔꓯ ꓟꓬꓽ ꓠꓬꓲ ꓟꓳꓻ ꓡ ꓠ ꓧꓪ ꓟꓲ ꓠꓲꓹ ꓫꓵˍ ꓟ ꓑꓶꓸ ꓓꓴ ꓠꓲ ꓥ ꓡꓳ꓿ ꓖꓳ ꓟ ꓡꓰ ꓐꓰ ꓕꓲ ꓡꓰ ꓘꓴ ꓪꓴꓽ ꓞꓳ ꓠꓬ ꓕꓯꓽ ꓢꓲ ꓗꓪ ꓟ ꓗꓪ ꓙꓱ ꓦ ꓟ ꓔꓯ ꓬꓲ ꓓꓵ ꓛꓽ ꓢꓲ ꓠꓬꓲ ꓚꓲ ꓛꓬ ꓟꓲ ꓠꓯ ꓢꓷꓸ ꓠꓲꓹ ꓠꓯꓸꓼ ꓗꓪ ꓮ ꓡꓲ ꓬꓰ ꓠꓹ ꓟ ꓮ ꓡꓲ ꓣꓱꓽ ꓠꓹ ꓟ ꓔꓯ ꓐꓳ ꓗꓷ ꓠꓲꓹ ꓫꓵˍ ꓟ ꓪꓴꓸ ꓠꓬꓲ ꓠꓲ ꓥ ꓡꓳ꓿ ꓟꓸ ꓟꓲ ꓔꓯ ꓕꓲ ꓕꓲ ꓘꓴꓸ ꓗꓪ ꓠꓽ ꓢꓲꓽ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷ ꓣꓳꓽ ꓠꓽ ꓠꓽ ꓓꓴ ꓬꓲ ꓡꓯ꓿